ꓟ-ꓕꓲ 16 ꓕꓱ꓿ ꓖꓳ ꓕꓯ ꓒ-ꓡꓲ-ꓢꓷ ꓐꓴˍ ꓐꓰ ꓢ-ꓓꓴ-ꓗꓷ ꓐꓴ ꓠꓬ ꓬꓰ-ꓢꓴ ꓔꓯ ꓫꓵꓽ ꓠꓬꓲ ꓡ ꓢꓲ ꓟꓴꓽ ꓗꓪ ꓗꓪ ꓐꓰ ꓢꓷꓸ ꓡꓰ ꓓꓴ ꓕꓲ ꓟ ꓟꓳꓸ ꓖꓶ ꓡ ꓠꓹ ꓟ ꓬꓲ ꓔꓯ ꓓꓰꓽˍ ꓡꓳ꓿ ꓬꓲ ꓠꓽ ꓬꓲ ꓪꓽ ꓔꓯ ꓒꓳꓹ ꓖꓶ ꓢꓲ ꓟꓶꓽ ꓘꓶꓽ ꓕꓯ ꓟꓵꓽ ꓪꓴꓽ ꓫꓵꓽˍ ꓠꓬ ꓠꓴ ꓪꓽ ꓠꓽ ꓟꓴꓽ ꓗꓪ ꓐ ꓡ ꓥꓳ ꓐꓯˍ ꓡꓳ꓿ ꓠꓯꓼ ꓠꓯꓼ ꓕꓯ ꓟꓵꓽ ꓪꓴꓽ ꓫꓵꓽ ꓢꓲ ꓠꓯ ꓡꓰ ꓠꓬ ꓠꓴ ꓪꓽ ꓠꓽ ꓠꓬꓲꓸ ꓠꓬꓲ ꓟꓴꓽ ꓗꓪ ꓟꓽ ꓐ ꓐꓯˍ ꓡꓳ꓿ ꓠꓴ ꓪꓽ ꓠꓬ ꓟꓴꓽ ꓗꓪ ꓔꓯ ꓡꓳꓸ ꓢꓲ ꓟꓴꓽ ꓗꓪ ꓐ ꓡ ꓟꓽ ꓐ ꓡ ꓟ ꓔꓯ ꓦꓰꓽ ꓗꓴˍ ꓟꓲ ꓕꓱ ꓕꓲ ꓝꓲꓸ ꓗꓪ ꓟ ꓢꓷꓸ ꓡꓰ ꓓꓴ ꓔꓯ ꓙꓽ ꓜꓲꓼ ꓟꓽ ꓗꓴꓸ ꓡ꓿ ꓥꓶˍ ꓟ ꓐꓰ ꓠꓲꓹ ꓟꓽ ꓒꓵꓽ ꓠꓲꓹ ꓟꓽ ꓡꓱꓻ ꓟ ꓕꓱ ꓕꓲ ꓤꓶꓻ ꓢꓴ ꓠꓬ ꓓꓵꓽ ꓙꓽ ꓟꓶ ꓓꓴˍ ꓐꓰ ꓢꓷꓸ ꓡꓰ ꓓꓴˍ ꓡꓰꓽ ꓧꓪꓸ ꓡꓳ꓿ ꓖꓳ ꓡꓱ ꓥ ꓟꓲ ꓬꓳ-ꓠ ꓢꓷꓸ ꓡꓰ ꓓꓴ ꓟꓽ ꓥ ꓠꓬ ꓠꓴ ꓪꓽ ꓔꓯ ꓮꓸ ꓫꓵ ꓢꓷꓸ ꓡꓰ ꓓꓴˍ ꓟꓲ ꓟꓽ ꓖꓶ ꓐꓯ ꓗꓷ ꓠꓬ ꓬꓰ-ꓢꓴ ꓠꓽ ꓬꓲ ꓪꓽ ꓔꓯ ꓧꓹ ꓔ ꓬꓰ ꓢꓲ ꓙꓰˍ ꓡꓳ꓿ ꓬꓲ ꓛꓳꓽ ꓒꓯꓹ ꓐꓴ ꓠꓬ ꓬꓲꓻ ꓡꓴꓽ ꓐꓱ ꓖꓳ ꓐꓽ ꓗꓪ ꓛꓲ ꓬꓰˍ ꓕꓯ ꓬꓲ ꓪꓽ ꓡꓰ ꓑ ꓑ ꓔꓯꓹ ꓠꓹ ꓟ ꓟꓲ ꓡꓰˍ ꓐꓷ꓿ ꓬꓰ-ꓢꓴ ꓠꓬ ꓬꓲ ꓪꓽ ꓔꓯ ꓒ-ꓡꓲ-ꓢꓷ ꓐꓴˍ ꓐꓰ ꓢ-ꓓꓴ-ꓗꓷ ꓐꓴ ꓙꓵꓽ ꓧꓶꓽ ꓔꓯ ꓧꓪꓸ ꓛꓲꓽ ꓐꓰ ꓤ ꓟꓳ ꓐꓯˍ ꓡꓳ꓿ ꓬꓲ ꓛꓳꓽ ꓒꓯꓹ ꓐꓴ ꓠꓬ ꓣꓳꓽ ꓠꓽ ꓑ ꓑ ꓔꓯꓹ ꓟꓲ ꓡꓰ ꓠꓬꓲ ꓬꓲ ꓕꓱ ꓡꓱ ꓐꓯˍ ꓟ ꓥ ꓠꓳ ꓐꓰ ꓐꓯ ꓡꓯꓽ ꓘꓳˍ ꓡꓳ꓿ ꓖꓳ ꓟ ꓔꓯ ꓬꓰ-ꓢꓴ ꓡꓳꓸ ꓓꓳ ꓡ ꓠꓬ ꓙꓵꓻ ꓠꓲꓹ ꓣꓳ ꓢꓴ ꓐꓴꓳ꓾ ꓠꓴ ꓪꓽ ꓠꓬ ꓮꓸ ꓫꓵ ꓪꓴꓸ ꓠꓬꓲ ꓑ ꓑ ꓙꓳ ꓟꓽ ꓙꓳ ꓟ ꓔꓯ ꓟꓳꓸ ꓐꓯ ꓡꓯꓽ ꓘꓳ ꓔꓬ ꓡ꓿ ꓠꓴ ꓪꓽ ꓟꓽ ꓙꓽ ꓜꓲꓼ ꓢꓰꓽ ꓡ꓿ ꓡ ꓞꓳ ꓥꓪꓽ ꓔꓴ ꓔꓯ ꓑ ꓑ ꓥꓪꓽ ꓑꓬ ꓐꓱ ꓖꓶˍ ꓟ ꓐꓰ ꓮ ꓟꓬ ꓠꓳꓸ ꓘꓴꓽ ꓖꓳ ꓫ ꓟꓶˍ ꓟ ꓔꓯ ꓠꓴ ꓪꓽ ꓚꓲꓸ ꓟꓽ ꓟꓶ ꓡ꓿ ꓝꓮꓲ ꓡ ꓞꓳ ꓡꓲ ꓔꓴ ꓔꓯ ꓑ ꓑ ꓫꓵꓽ ꓑꓬ ꓐꓱ ꓖꓶˍ ꓟ ꓐꓰ ꓮ ꓟꓬ ꓠꓳꓸ ꓘꓴꓽ ꓖꓳ ꓫ ꓟꓶˍ ꓟ ꓔꓯˍ ꓟꓲ ꓠꓴ ꓪꓽ ꓚꓲꓸ ꓟꓽ ꓟꓶ ꓡ꓿ ꓥꓪ ꓠꓴ ꓪꓽ ꓔꓯ ꓐꓯ ꓖꓶˍ ꓟ ꓠꓬ ꓑ ꓑ ꓔꓯ ꓐꓯˍ ꓟ ꓟꓽ ꓥ ꓟ ꓠꓴ ꓪꓽ ꓟꓽ ꓙꓽ ꓜꓲꓼ ꓡ꓿ ꓒ-ꓡꓲ-ꓢꓷ ꓐꓴˍ ꓐꓰ ꓢ-ꓓꓴ-ꓗꓷ ꓐꓴ ꓙꓵꓽ ꓧꓶꓽ ꓔꓯ ꓙ ꓟꓳ ꓐꓯˍ ꓟ ꓥꓳ ꓐꓯ ꓖꓶˍ ꓡꓳ꓿ ꓖꓳ ꓡꓱ ꓠꓬ ꓑ ꓑ ꓙꓵꓽ ꓧꓶꓽ ꓔꓯ ꓤ ꓟꓳ ꓐꓯˍ ꓟ ꓟꓽ ꓥ ꓥ꓿ ꓒ-ꓡꓲ-ꓢꓷ ꓐꓴˍ ꓐꓰ ꓢ-ꓓꓴ-ꓗꓷ ꓐꓴ ꓟꓸ ꓟꓲ ꓔꓯ ꓤ ꓟꓳ ꓐꓯˍ ꓟ ꓥ ꓟ ꓔꓯ ꓬꓲ ꓪꓽ ꓙꓽ ꓜꓲꓼ ꓡꓰˍ ꓡꓳ꓿ ꓢꓲ-ꓢ ꓡꓰ ꓒꓲ-ꓡꓲ-ꓒꓲ ꓟꓵꓽ ꓗꓪ ꓛꓲ ꓬꓰˍ ꓕꓯ ꓬꓰ-ꓢꓴ ꓡꓰ ꓬꓲ ꓛꓳꓽ ꓒꓯꓹ ꓐꓴ ꓔꓯ ꓡ ꓞꓳ ꓮ ꓐꓲ ꓥꓪ ꓮꓽ ꓟ ꓥ ꓟ ꓢꓴ ꓮ ꓡꓲ ꓐꓯˍ ꓡ ꓐꓰ ꓠ ꓠꓬꓲˍ ꓡꓳ꓿ ꓖꓳ ꓕꓯ ꓬꓲ ꓪꓽ ꓡꓰ ꓠꓴ ꓠꓬ ꓖꓳ ꓓꓱ ꓔꓲ ꓖꓶ ꓢꓴ ꓬꓳ-ꓦ ꓥꓳ ꓐꓯ ꓢꓴ ꓕꓲ ꓐꓱ ꓙꓳˍ ꓡꓳ꓿ ꓬꓲ-ꓡꓲ-ꓬ ꓥ ꓡꓳ꓿ ꓥ ꓠꓬ ꓬꓲ-ꓡꓲ-ꓟꓲ ꓥꓳ꓿ ꓥ ꓠꓬ ꓟꓷꓽ ꓠꓷꓹ ꓝꓸ ꓢꓴ ꓗꓪ ꓟ ꓕꓲ ꓣꓳ ꓥꓳ ꓐꓯ ꓢꓴˍ ꓟꓲ ꓕꓲ ꓐꓱ ꓙꓳˍ ꓡꓳ ꓐꓯ ꓖꓶˍ ꓡꓳ꓿ ꓬꓲ ꓡꓰ ꓬꓲ ꓪꓽ ꓔꓯ ꓖꓳ ꓡꓱ ꓥ ꓠꓬ ꓥꓪ ꓮꓽ ꓟ ꓥ ꓟ ꓠꓴ ꓪꓽ ꓡꓰ ꓮ ꓡꓲ ꓐꓯˍ ꓡ ꓐꓰ ꓠ ꓠꓬꓲˍ ꓡꓳ꓿ ꓢꓲ-ꓟꓴ ꓒꓲ-ꓕꓱ ꓡꓰ ꓒꓳꓹ ꓖꓶ ꓢꓲ ꓠꓴ ꓠꓽ ꓙꓲ-ꓢꓴ ꓖꓳ ꓕꓲ ꓣꓳ ꓟ ꓥꓳ꓿ ꓫꓬꓸ ꓔꓬ ꓟ ꓪꓴ-ꓢ ꓬꓲ ꓮ ꓐꓲ ꓥꓳ ꓐꓰ ꓒꓳꓹ ꓖꓶˍ ꓡꓳ꓿ ꓬꓰ-ꓢꓴ ꓡꓰ ꓒꓳꓹ ꓖꓶ ꓢꓲ ꓬꓲ ꓔꓯ ꓬꓳ-ꓠ ꓬꓲ ꓤ ꓢꓲ-ꓟꓴ꓾ ꓠꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓕꓱ ꓟ ꓠꓽ ꓡ ꓞꓳ ꓡꓰ ꓠꓴ ꓔꓯ ꓟꓳꓸ ꓖꓶˍ ꓟ ꓟꓽ ꓥ꓿ ꓟꓴꓽ ꓗꓪ ꓗꓪ ꓔꓬ ꓟ ꓥꓪ ꓐꓹ ꓐ ꓡꓰ ꓟꓳꓸ ꓖꓶˍ ꓟ ꓥ ꓡꓳ꓿ ꓥꓪ ꓝꓮꓲ ꓠꓴ ꓔꓯ ꓐꓯ ꓖꓶˍ ꓠꓬꓲ ꓠꓴ ꓠꓽ ꓒꓲ-ꓕꓱ ꓥꓳ꓿ ꓡꓳ ꓓꓰ ꓕꓱ ꓟ ꓕꓯꓽ ꓢꓲ ꓗꓪ ꓥꓪ ꓘꓴ ꓜꓲ ꓞꓳ ꓥꓪ ꓜꓶꓻ ꓔ ꓬꓰˍ ꓥꓳ꓿ ꓫꓵꓻ ꓓꓴꓽ ꓬꓲ ꓪꓽ ꓠꓬꓲˍ ꓟ ꓡꓰ ꓥꓪ ꓘꓴ ꓜꓲ ꓞꓳ ꓔꓯ ꓧꓪꓸ ꓡꓰ ꓟꓽ ꓘꓴ꓿ ꓥꓪ ꓠꓬ ꓟꓴꓽ ꓗꓪ ꓗꓴꓷꓼ ꓜꓴꓻ ꓜꓴ ꓠꓴ ꓔꓯ ꓖꓶˍ ꓥꓳ꓿ ꓟꓲ ꓠꓯ ꓗꓪ ꓠꓴ ꓡꓰ ꓞꓳꓹ ꓔ ꓟ ꓮꓸ ꓫꓵˍ ꓟꓲ ꓟꓴꓽ ꓗꓪ ꓗꓪˍ ꓟꓲ ꓞꓳꓹ ꓔ ꓥꓳ꓿ ꓟꓲ ꓠꓯ ꓗꓪ ꓠꓴ ꓡꓰ ꓩꓴ ꓗꓷˍ ꓟ ꓮꓸ ꓫꓵ ꓥ ꓟꓲ ꓟꓴꓽ ꓗꓪ ꓗꓪˍ ꓟꓲ ꓩꓴ ꓗꓷˍ ꓥꓳ ꓐꓯ ꓖꓶˍ ꓡꓳ꓿ ꓖꓳ ꓡꓱ ꓢꓲ ꓬꓲ ꓠꓬ ꓙꓲ-ꓢꓴ ꓖꓳ ꓕꓲ ꓣꓳ ꓥ ꓟ ꓮꓽ ꓟ ꓔꓯˍ ꓟꓲ ꓟꓽ ꓐꓯ ꓖꓶ ꓠꓹ ꓟ ꓬꓲ ꓡꓰ ꓛꓳꓽ ꓒꓯꓹ ꓐꓴ ꓔꓯ ꓙꓳꓺ ꓗ ꓖꓶˍ ꓡꓳ꓿ ꓖꓳ ꓕꓲ ꓝꓲꓸ ꓕ ꓑꓳꓸ ꓬꓰ-ꓢꓴ ꓡꓰ ꓬꓲ ꓠꓬ ꓙꓱ-ꓣꓴ-ꓢ-ꓡꓱ ꓗꓪ ꓙꓰ ꓢꓲ ꓞꓳ ꓪꓴꓽ ꓞꓳ ꓔꓲ ꓐꓴˍ ꓐꓰ ꓔꓲ ꓒ ꓪꓴꓸ ꓓꓵ ꓣꓱꓽ ꓢꓴˍ ꓐꓰ ꓙꓵꓽ ꓗ ꓟꓸ ꓒ ꓐꓴ ꓡꓯꓼ ꓒꓯꓹ ꓗꓪ ꓫꓸ ꓙꓵˍ ꓟ ꓮꓽ ꓟꓬꓹ ꓜꓲꓽ ꓠ ꓗꓹ ꓟ ꓐꓰ ꓢꓰꓼ ꓗꓷˍ ꓟ ꓟꓲ ꓔꓳꓹ ꓜꓳꓽ ꓢꓲ ꓢ ꓠꓬꓲ ꓕꓲ ꓠꓬꓲ ꓗꓪ ꓢꓯꓸ ꓬꓲꓼ ꓡ ꓠ ꓗꓹ ꓟ ꓬꓲ ꓛꓳꓽ ꓒꓯꓹ ꓐꓴ ꓔꓯ ꓐꓯ ꓟꓳꓸ ꓖꓶ ꓪꓴꓸ ꓔꓴˍ ꓡꓳ꓿ ꓖꓳ ꓕꓯ ꓒꓲ-ꓕꓱ ꓡꓰ ꓬꓲ ꓔꓯ ꓧꓳꓽ ꓓꓳ ꓙꓰ ꓢꓲ ꓢꓲ ꓒꓽꓳ꓾ ꓮ ꓡꓲ ꓥ ꓟꓲ ꓠꓴ ꓔꓯ ꓖꓳ ꓡꓱ ꓕꓽ ꓗꓷ ꓡꓰ ꓝꓲ ꓐꓯˍ ꓡꓳ꓿ ꓬꓰ-ꓢꓴ ꓠꓬ ꓔꓲꓸ ꓑꓳ ꓢꓲ ꓒꓲ-ꓕꓱ ꓔꓯ ꓢ-ꓓꓯꓳ꓾ ꓠꓴ ꓥꓪ ꓗꓸ ꓠꓯꓸ ꓢꓲ ꓗꓪ ꓙꓰ꓿ ꓠꓴ ꓠꓽ ꓥꓪ ꓛꓲ ꓕꓲ ꓓꓴ ꓕꓲ ꓟ ꓥ ꓡꓳ꓿ ꓠꓴ ꓓꓵꓽ ꓙꓽˍ ꓟ ꓠꓬ ꓪꓴ-ꓢ ꓠꓲꓹ ꓡꓶꓽ ꓔꓯ ꓟꓽ ꓧꓳꓹ꓿ ꓠꓴ ꓠꓽ ꓞꓳ ꓤ ꓓꓵꓽ ꓙꓽ ꓚꓱꓹ ꓗꓪ ꓡꓰ ꓓꓵꓽ ꓙꓽ ꓔꓬ ꓐꓷ ꓐꓯ ꓖꓶˍ ꓡꓳ꓿ ꓖꓳ ꓕꓯ ꓬꓰ-ꓢꓴ ꓡꓰ ꓬꓲ ꓛꓳꓽ ꓒꓯꓹ ꓐꓴ ꓔꓯ ꓮꓽ ꓟ ꓥꓪ ꓔꓯ ꓛꓳꓺ ꓠꓲꓹ ꓫꓵˍ ꓠꓬ ꓬꓲ ꓚꓲꓸ ꓛꓬ ꓔꓯ ꓟꓽ ꓗꓹ ꓐꓽ ꓐ ꓬꓲ ꓡꓯꓼ ꓐꓳ ꓔꓶꓸ ꓓꓴ ꓑꓱꓸ ꓔ ꓢꓲ ꓥꓪ ꓔꓯ ꓛꓳ ꓡ ꓠꓯꓹ ꓡꓳ꓿ ꓮꓽ ꓟ ꓟꓲ ꓬꓲ ꓚꓲꓸ ꓛꓬ ꓢꓯꓼ ꓟꓬ ꓔꓯ ꓗꓹ ꓐꓽ ꓢꓴ ꓠꓬ ꓬꓲ ꓢꓯꓼ ꓟꓬ ꓒꓲꓼ ꓬꓰˍ ꓥꓳ꓿ ꓥꓪ ꓐꓱ ꓶ ꓬꓲ ꓢꓯꓼ ꓟꓬ ꓔꓯ ꓟꓽ ꓗꓹ ꓐꓽ ꓢꓴ ꓠꓽ ꓬꓲ ꓢꓯꓼ ꓟꓬ ꓧꓪ ꓟꓶˍ ꓥꓳ꓿ ꓞꓳ ꓤ ꓕꓲ ꓣꓳ ꓠꓬ ꓟꓵꓽ ꓗꓳꓹ ꓓꓵ ꓓꓵ ꓮꓽ ꓙꓵ ꓡꓱꓸꓼ ꓒꓳꓹ ꓟꓶˍ ꓟꓲ ꓬꓲ ꓚꓲꓸ ꓛꓬ ꓢꓯꓼ ꓟꓬ ꓡꓰ ꓑ ꓗꓷ ꓠꓬ ꓮꓸ ꓫꓵ ꓙꓲ ꓖꓴ ꓟꓶˍ ꓥꓳ ꓪ꓿ ꓞꓳ ꓤ ꓠꓬ ꓮꓸ ꓫꓵ ꓡꓰ ꓬꓲ ꓢꓯꓼ ꓟꓬ ꓑ ꓟꓶ ꓓ ꓢꓰꓽ꓿ ꓡ ꓞꓳ ꓮ ꓐꓲ ꓠꓬ ꓬꓲ ꓐꓹ ꓐ ꓐꓱ ꓡꓱꓼ ꓡꓱˍ ꓟ ꓠꓯꓸꓼ ꓗꓪ ꓟꓴꓽ ꓗꓪ ꓝꓲ ꓓꓴ ꓐꓴˍ ꓐꓰ ꓬꓯꓼ ꓡ ꓥꓳ꓿ ꓖꓳ ꓕꓯ ꓮꓽ ꓟ ꓔꓯˍ ꓟꓲ ꓬꓲ ꓬꓰ ꓗꓷ ꓟ ꓟꓬꓱꓽ ꓔꓯ ꓛꓳ ꓢꓲ ꓬꓲ ꓔꓯ ꓚꓱꓹ ꓖꓶˍ ꓥꓳ꓿ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ꓾ ꓕꓱ ꓗꓪ ꓦꓰꓼ ꓞꓹ ꓢꓴ ꓕꓲ ꓐꓱ ꓠꓬ ꓡ ꓞꓳ ꓮ ꓐꓲ ꓬꓲ ꓗꓴꓷꓼ ꓠꓯꓸꓼ ꓗꓪ ꓡꓻˍ ꓟ ꓔꓯ ꓟꓽ ꓟꓳꓻ ꓕ ꓑꓳꓸ ꓮ ꓡꓲ ꓥ ꓟꓲ ꓟꓽ ꓫꓵ ꓐꓯ ꓖꓶˍ ꓡꓳ꓿